ꓮꓽ ꓙꓵ ꓢꓴ ꓔꓯ ꓧꓪꓸ ꓧꓪ ꓠꓬꓲꓸ ꓠꓬꓲ 4 ꓦ ꓟ 7 ꓠꓬꓲ 2022 ꓘꓳꓼ ꓗꓪ ꓛꓲ ꓧꓪ ꓟꓲ ꓦ ꓟ ꓓꓳꓽ ꓔꓯ ꓮ ꓪꓰ ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓬ ꓟꓸ ꓗꓴꓷꓼ ꓪꓺ ꓟꓴ ꓑꓮꓲ ꓘꓸ ꓡꓳ ꓒꓱ ꓗꓪ ꓘꓳ-ꓪꓲ ꓠꓻ ꓫꓵꓽ ꓠꓻ ꓢꓴ 1500 ꓣꓳ ꓙꓳ ꓡꓰˍ ꓟ ꓓꓳꓽ꓿ ꓓꓳꓽ ꓫꓵꓽ ꓠꓬꓲ ꓑꓳꓽ ꓟꓳꓻ ꓢ-ꓢꓲ-ꓠ ꓗꓪ ꓗ-ꓕꓳ-ꓡꓲ ꓔꓲ ꓒ ꓠꓬꓲꓽ ꓣꓳ ꓒꓬꓱꓼ ꓬꓰˍ ꓟ ꓓꓳꓽ꓿ ꓓꓳꓽ ꓫꓵꓽ ꓢ ꓧꓶꓽ ꓟꓴ ꓟ-ꓗ-ꓪꓴ ꓡꓳ ꓒꓱ ꓗꓪ ꓗ-ꓕꓳ-ꓡꓲ ꓔꓲ ꓒ ꓕꓲ ꓪꓽ ꓡꓰ ꓫꓸ ꓢꓴ ꓟꓶꓽ ꓢꓴ ꓐꓱ ꓶ ꓢꓷꓸ ꓠꓲꓹ ꓢꓳ ꓦꓲ ꓫꓬꓹ ꓖꓶˍ ꓟ ꓓꓳꓽ꓿ ꓓꓳꓽ ꓫꓵꓽ ꓡꓲ ꓔꓲ ꓒ ꓪꓸ ꓔꓲ ꓩ-ꓣ-ꓢꓲ ꓠꓬ ꓬꓴ-ꓗꓷ-ꓣꓲ ꓗꓴꓷꓼ ꓘꓷ-ꓬꓲ ꓡꓳ ꓒꓱ ꓗꓪ ꓙꓰ ꓠꓹ ꓟ ꓐꓱ ꓶ ꓐꓯ ꓑꓶ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓬ ꓟꓸ ꓗꓴꓷꓼ ꓪꓺ ꓟꓴ ꓑꓮꓲ ꓘꓸ ꓗꓪ ꓘꓳ-ꓪꓲ ꓠꓻ ꓫꓵꓽ ꓠꓻ ꓢꓴ ꓑ ꓫꓬꓼ 1500 ꓣꓳ ꓙꓳ ꓡꓰˍ ꓟ ꓓꓳꓽ꓿ 4 ꓦ ꓟ 6 ꓠꓬꓲ 2022 ꓘꓳꓼ ꓕꓯ ꓪꓺ ꓟꓴ ꓑꓮꓲ ꓘꓸ ꓗꓪ ꓘꓳ-ꓪꓲ ꓠꓻ ꓫꓵꓽ ꓠꓻ ꓢꓴ ꓑ ꓫꓬꓼ 1500 ꓣꓳ ꓙꓳ ꓡꓰꓳ ꓐꓰ ꓢꓷꓸ ꓪˍ ꓡꓳ꓿ ꓠꓻ ꓫꓵꓽ ꓠꓻ ꓢꓴ ꓑ ꓫꓬꓼ ꓠꓬ ꓮꓽ ꓟꓬꓹ ꓟꓬꓽ ꓡ ꓟ ꓑꓶꓸ ꓓꓴ ꓠꓯꓸ ꓞꓲ ꓟꓸ ꓒ ꓟꓸ ꓟ ꓐꓴ ꓮꓽ ꓟꓬꓹ ꓣꓱꓽ ꓞ ꓔꓬ ꓡꓳ ꓐꓰ ꓙꓵꓽ ꓪ ꓙꓳ ꓢꓴ ꓐꓴ ꓡꓰ ꓐꓯ ꓑꓶ ꓔ ꓡꓳ꓿ ꓠꓻ ꓫꓵꓽ ꓠꓬ ꓞꓳ ꓘꓹ ꓮꓽ ꓟꓬꓹ ꓐꓰ ꓡꓳ ꓒꓱ ꓮꓽ ꓟꓬꓹ ꓗꓪ ꓠꓻ ꓔꓬ ꓟ ꓑꓶꓸ ꓓꓴ ꓑ ꓫꓬꓼ ꓐꓴ ꓮꓽ ꓟꓬꓹ ꓫꓸ ꓔꓬ ꓡꓳ ꓐꓰ ꓢꓷꓸ ꓪˍ ꓡꓳ꓿ 3 ꓦ ꓟ 26 ꓠꓬꓲ ꓗꓪ ꓐꓰ 4 ꓦ ꓟ 6 ꓠꓬꓲ ꓗꓪ ꓛꓲ ꓠꓻ ꓫꓵꓽ ꓠꓻ ꓢꓴ ꓑ ꓫꓬꓼ 1500 ꓣꓳ ꓙꓳ ꓡꓰꓳ ꓐꓰ ꓢꓷꓸ ꓪˍ ꓡꓳ꓿ ꓠꓻ ꓔꓬ ꓢꓴ ꓑ ꓫꓬꓼ ꓐꓴ ꓐꓱ ꓶ ꓬꓲꓻ ꓙ ꓔꓳꓹ ꓙ ꓠꓹ ꓟ ꓐꓱ ꓶ ꓙꓵꓽ ꓪ ꓙꓳ ꓢꓴ ꓐꓴ ꓡꓰ ꓘꓴꓽ ꓔ ꓡꓳ꓿ ꓑꓳꓽ ꓟꓳꓻ ꓢ-ꓢꓲ-ꓠ ꓗꓪ ꓔꓲ ꓒ ꓠꓬꓲꓽ ꓣꓳ ꓒꓬꓱꓼ ꓬꓰˍ ꓟ ꓓꓳꓽ꓿ 4 ꓦ ꓟ 7 ꓠꓬꓲ 2022 ꓘꓳꓼ ꓕꓯ ꓑꓳꓽ ꓟꓳꓻ ꓢ-ꓢꓲ-ꓠ ꓗ-ꓕꓳ-ꓡꓲ ꓘꓴ ꓙꓵꓽ ꓞꓳ ꓗꓪ ꓔꓲ ꓒ ꓠꓬꓲꓽ ꓣꓳ ꓒꓬꓱꓼ ꓬꓰꓳ ꓐꓰ ꓢꓷꓸ ꓪˍ ꓡꓳ꓿ ꓔꓲ ꓒ ꓐꓴ ꓟꓲ ꓠꓬ ꓔꓲ ꓒ ꓓꓳ-ꓟꓲ-ꓠꓲ ꓟꓲ ꓔꓳ ꓢꓯꓸ ꓔꓴˍ ꓐꓰ ꓔꓲ ꓒ ꓗꓳ-ꓡꓳ-ꓐ ꓠꓳ ꓡꓲ ꓐꓴ ꓥ ꓡꓳ꓿ ꓔꓲ ꓒ ꓐꓴ ꓠꓬꓲꓽ ꓣꓳ ꓔꓯ ꓑꓳꓽ ꓟꓳꓻ ꓢ-ꓢꓲ-ꓠ ꓔꓲ ꓒ ꓓꓽ ꓣꓯ-ꓟꓴ ꓢꓴ-ꓟꓴ ꓖ ꓡꓰ ꓑꓳꓽ ꓟꓳꓻ ꓡꓳ ꓒꓱ ꓠꓸ ꓡꓯꓽ ꓘꓹ ꓢꓲꓽ ꓫꓬ ꓢꓴ ꓟꓯꓻ-ꓗꓯ ꓪꓽ ꓘꓴ ꓦꓲ ꓗꓪ ꓶꓻ ꓥꓳꓽ ꓙꓱꓽ ꓪꓽ ꓘꓴ ꓖꓶ ꓗꓷꓳ ꓐꓰ ꓢꓷꓸ ꓪˍ ꓡꓳ꓿ ꓧꓶꓽ ꓟꓴ ꓟ-ꓗ-ꓳ ꓡꓳ ꓒꓱ ꓗꓪ ꓗ-ꓕꓳ-ꓡꓲ ꓔꓲ ꓒ ꓕꓲ ꓣꓳ ꓡꓰ ꓫꓸ ꓢꓴ ꓟꓶꓽ ꓢꓴ ꓐꓴ ꓐꓱ ꓶ ꓢꓷꓸ ꓠꓲꓹ ꓢꓳ ꓦꓲ ꓫꓬꓹ ꓖꓶˍ ꓟ ꓓꓳꓽ꓿ 4 ꓦ ꓟ 4 ꓠꓬꓲ ꓕꓯ ꓧꓶꓽ ꓗꓴꓷꓼ ꓟ-ꓗ-ꓳ ꓡꓳ ꓒꓱ ꓗꓪ ꓫꓸ ꓢꓴ ꓟꓶꓽ ꓢꓴ ꓤ ꓠꓱ ꓤ ꓐꓴ ꓐꓱ ꓶ ꓗ-ꓕꓳ-ꓡꓲ ꓔꓲ ꓒ ꓟꓯꓻ-ꓗꓯ ꓛꓳ ꓡꓰ ꓢꓷꓸ ꓠꓲꓹ ꓢꓳ ꓦꓲ ꓕꓲ ꓦꓲ ꓫꓬꓹ ꓖꓶ ꓗꓷꓳ꓿ ꓢꓷꓸ ꓠꓲꓹ ꓢꓳ ꓦꓲ ꓐꓱ ꓶ ꓩ-ꓣ-ꓢꓲ-ꓗꓷ ꓔꓲ ꓒ ꓜꓴ ꓡꓰ ꓬꓲꓻ ꓙ ꓟ ꓑꓶꓸ ꓓꓴ ꓫꓬꓹ ꓓꓳ ꓡꓰꓳ ꓐꓰ ꓢꓷꓸ ꓪˍ ꓡꓳ꓿ ꓧꓶꓽ ꓗꓴꓷꓼ ꓙꓵꓽ ꓢꓴ ꓢꓲꓽ ꓒ ꓐꓴ ꓔꓯ ꓕꓳ ꓶ ꓟꓸ ꓠꓹ ꓟ ꓙꓵꓽ ꓪ ꓖꓶ ꓠꓹ ꓟ ꓐꓱ ꓶ ꓕꓳ ꓶ ꓗꓷ ꓔ ꓡꓳ꓿ ꓧꓶꓽ ꓗꓴꓷꓼ ꓟ-ꓗ-ꓳ ꓡꓳ ꓒꓱ ꓠꓬ ꓞꓳ ꓐꓳ ꓔꓬ ꓟꓴꓽ ꓥ ꓡꓳ꓿ ꓖꓳ ꓡꓱ ꓥ ꓟꓲ ꓫꓸ ꓢꓴ ꓟꓶꓽ ꓢꓴ ꓐꓴ ꓕꓲ ꓦꓲ ꓘꓴꓽ ꓗꓪ ꓐꓰ ꓑ ꓫꓬꓼ ꓐꓴ ꓠꓬ ꓶꓼ ꓤ ꓟꓸ ꓟꓴꓽ ꓗꓪ ꓒꓴ ꓫꓵꓻ ꓧꓪ ꓠꓹ ꓟ ꓙꓲˍ ꓥ ꓟꓲ ꓦꓲ ꓘꓴꓽ ꓗꓪ ꓬꓲꓻ ꓙ ꓔꓳꓹ ꓙ ꓟꓽ ꓡꓳꓼ꓿ ꓖꓳ ꓟ ꓑꓶꓸ ꓓꓴ ꓔꓲ ꓒ ꓟꓯꓼ ꓗꓷ ꓠꓬ ꓤ ꓠꓱ ꓤ ꓐꓴ ꓔꓯ ꓢꓷꓸ ꓠꓲꓹ ꓟꓸ ꓖꓶ ꓠꓹ ꓟ ꓢꓳ ꓦꓲ ꓫꓬꓹ ꓖꓶˍ ꓟ ꓥ ꓡꓳ ꓐꓰ ꓢꓷ ꓪˍ ꓡꓳ꓿ ꓔꓲ ꓒ ꓪꓸ ꓓꓲ ꓩ-ꓣ-ꓢꓲ ꓠꓬ ꓬꓴ-ꓗꓷ-ꓣꓲ ꓗꓴꓷꓼ ꓘꓷ-ꓬꓲ ꓡꓳ ꓒꓱ ꓗꓪ ꓙꓰ ꓠꓹ ꓟ ꓐꓯ ꓑꓶ ꓗꓷ ꓟ ꓓꓳ 400 ꓟ 5 ꓠꓬꓲ 2022 ꓘꓳꓼ ꓕꓯ ꓔꓲ ꓒ ꓪꓸ ꓓꓲ ꓩ-ꓣ-ꓢꓲ ꓠꓬ ꓟꓳ-ꓡ-ꓔ ꓗꓴꓷꓼ ꓗꓪ ꓐꓰ ꓪ-ꓔꓲ-ꓗꓷ ꓗꓴꓷꓼ ꓗꓪ ꓡꓽ ꓙꓰˍ ꓟ ꓙꓵꓻ ꓕꓯ ꓓꓳ ꓫꓵꓽ ꓠꓸ ꓠꓬꓲ ꓢꓴ ꓐꓴ ꓡꓰ ꓔꓲ ꓒ ꓪꓸ ꓓꓲ ꓩ-ꓣ-ꓢꓲ ꓔꓯ ꓬꓴ-ꓗꓷ-ꓣꓲ ꓗꓴꓷꓼ ꓗꓪ ꓙꓰ ꓠꓹ ꓟ ꓟꓽ ꓙꓰ ꓠꓹ ꓟ ꓢꓷꓸ ꓠꓲꓹ ꓫꓵˍ ꓡꓳ ꓐꓰ ꓠꓸ ꓠꓬꓲ ꓗꓷ ꓟ ꓙꓵꓻ ꓗꓪ ꓬꓴ-ꓗꓷ-ꓣꓲ ꓗꓴꓷꓼ ꓗꓪ ꓙꓰ ꓠꓹ ꓟ ꓐꓱ ꓶ 400 ꓟ 2 ꓠꓬꓲ ꓕꓯ ꓐꓯ ꓟꓸ ꓖꓶ ꓗꓷꓳ꓿ ꓬꓴ-ꓗꓷ-ꓣꓲ ꓗꓴꓷꓼ ꓗꓪ ꓠꓬ ꓗꓳꓸ ꓗꓷ ꓟ 200 ꓗꓪ ꓐꓰ ꓣ-ꓫꓸ ꓐꓴ ꓠꓬ ꓬꓴ-ꓗꓷ-ꓣꓲ ꓗꓴꓷꓼ ꓔꓯ ꓢꓰꓼ ꓟ ꓥ ꓡꓳ꓿ ꓖꓳ ꓟ ꓑꓶꓸ ꓓꓴ ꓡꓳ ꓒꓱ ꓮꓽ ꓟꓬꓹ ꓟꓲ ꓐꓬ ꓡꓰꓳ꓿ ꓔꓲ ꓒ ꓪꓸ ꓔꓲ ꓠꓬ ꓟꓽ ꓟꓶ ꓫꓸ ꓟ ꓙꓵꓻ ꓗꓪ ꓬꓴ-ꓗꓷ-ꓣꓲ ꓗꓴꓷꓼ ꓘꓷ-ꓬꓲ ꓡꓳ ꓒꓱ ꓗꓪ ꓡ ꓠꓹ ꓟ ꓬꓰ ꓔꓬ ꓟ ꓥ ꓡꓳ꓿ ꓔꓲ ꓒ ꓪꓸ ꓔꓲ ꓡꓲꓽ ꓐꓯ ꓖꓶˍ ꓟ ꓠꓬ ꓢꓲ ꓡꓲꓽ ꓘꓳ ꓓꓶ ꓡꓲꓽ ꓘꓳ ꓓꓴ ꓠꓬ ꓟꓽ ꓙꓲˍ ꓟ ꓟꓲꓽ ꓥ ꓡꓳ꓿ ꓢꓲ ꓡꓲꓽ ꓘꓳˍ ꓟ ꓠꓬ ꓡꓽ ꓞꓳ ꓠꓲꓹ ꓟ ꓟꓽ ꓙꓳ ꓢꓴ ꓐꓴ ꓟꓲꓽ ꓥ ꓡꓳ꓿ ꓕꓱ ꓟ ꓠꓬ ꓙꓲ-ꓢꓴ ꓢꓲ ꓤ ꓐꓴ ꓬꓰ ꓠꓹ ꓟ ꓟꓲꓽ ꓟꓽ ꓥ꓿ ꓠꓲꓽ ꓢ-ꓓꓯ ꓡꓲꓽ ꓬꓰˍ ꓟ ꓟꓲꓽ ꓥ ꓡꓳ ꓐꓰ ꓔꓲ ꓒ ꓪꓸ ꓔꓲ ꓩ-ꓣ-ꓢꓲ ꓡꓲꓽ ꓐꓯ ꓖꓶ ꓔ ꓟ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿